ꓧꓪ ꓧꓪ ꓕꓱ ꓕꓲ ꓙꓰ RVA ꓡꓲ ꓢꓴ ꓗꓪ ꓐꓰ ꓮ-ꓟꓷ-ꓣꓲ-ꓗꓷ ꓗꓴꓷꓼ ꓙꓲ-ꓢꓴ ꓢꓲꓽ ꓒ ꓪꓸ ꓔꓲ ꓢꓲ ꓚꓲꓸ ꓟ ꓚꓱꓽ ꓔꓯ ꓟꓳꓸ ꓐꓯ ꓟꓸ ꓖꓶ ꓓꓴ ꓥꓳ꓿ ꓮ-ꓟꓷ-ꓣꓲ-ꓗꓷ ꓗꓴꓷꓼ ꓙꓲ-ꓢꓴ ꓢꓲꓽ ꓒ ꓢꓲ ꓟ ꓠꓬ ꓟꓲ ꓠꓯ ꓕꓲ ꓚꓳ ꓡꓳ ꓐꓰ ꓮꓽ ꓘꓶꓸ ꓬꓳꓸ ꓚꓲꓸ ꓟ ꓥ ꓡꓳ꓿ ꓮ ꓡꓲꓳ ꓐꓯ ꓠꓬ ꓮ-ꓟꓷ-ꓣꓲ-ꓗꓷ ꓗꓴꓷꓼ ꓙꓲ-ꓢꓴ ꓢꓲꓽ ꓒ ꓪꓸ ꓔꓲ ꓢꓲ ꓟ ꓗꓪ ꓐꓰ ꓗꓴꓷꓼ ꓕꓲ ꓟ ꓡꓰ ꓕꓲ ꓟ ꓗꓪ ꓗꓴꓷꓼ ꓠꓯꓸꓼ ꓗꓪ ꓙꓲꓽ ꓚꓱꓹ ꓢꓲ ꓡꓲ ꓚꓱꓹ ꓶꓻ ꓡꓯꓼ ꓟꓴ ꓟ ꓚꓱꓹ ꓗꓪ ꓮꓽ ꓟꓬꓹ ꓔꓲ ꓒꓳꓹ ꓡꓰ ꓒꓳꓹ ꓗꓷ ꓡꓰ ꓙꓽ ꓟ ꓪꓴꓸ ꓠꓬꓲ ꓠꓲ ꓕꓱ ꓟ ꓢꓲ ꓟ ꓠꓬ ꓮꓽ ꓘꓶꓸ ꓬꓳꓸ ꓚꓲꓸ ꓟ ꓥ ꓪ꓿ ꓣꓳ ꓟꓬ ꓟ ꓗꓴꓷꓼ ꓐꓰ ꓶ ꓥ ꓟꓲ ꓮ-ꓟꓷ-ꓣꓲ-ꓗꓷ ꓗꓴꓷꓼ ꓙꓲ-ꓢꓴ ꓢꓲꓽ ꓒ ꓪꓸ ꓔꓲ ꓢꓲ ꓟ ꓗꓪ ꓐꓰ ꓔꓲ ꓒꓳꓹ ꓡꓰ ꓒꓳꓹ ꓗ ꓡꓰꓳ ꓫꓵꓽ ꓮꓽ ꓟꓬꓹ ꓙꓳ ꓡ ꓙꓲ ꓥ꓿ ꓖꓳ ꓟ ꓪꓴꓸ ꓠꓬꓲ ꓠꓲ ꓕꓱ ꓟ ꓢꓲ ꓟ ꓔꓯ ꓕꓲ ꓟꓲ ꓠꓯ ꓡꓱꓸꓼ ꓛꓳꓽ ꓔꓬ ꓟ ꓥ ꓡꓳ꓿ ꓮ-ꓟꓷ-ꓣꓲ-ꓗꓷ ꓗꓴꓷꓼ ꓗꓪ ꓟꓯꓹ ꓢꓲ ꓟ ꓠꓬ ꓙꓲ-ꓢꓴ ꓢꓲꓽ ꓒ ꓪꓸ ꓔꓲ ꓔꓯ ꓕꓲ ꓙꓬ ꓗꓪ ꓕꓲ ꓧꓪꓹ ꓗꓪ ꓢꓲ ꓟ ꓡꓰ ꓐꓰ ꓕꓲ ꓡꓰ ꓗꓴꓷꓼ ꓜꓴ ꓚꓲ ꓗꓪ ꓟ ꓖꓪ ꓙꓰ ꓜꓴ ꓔꓴ ꓔꓶꓸ ꓗꓪ ꓝꓲ ꓓꓴ ꓐꓴ ꓔꓯ ꓥ ꓟꓲ ꓕꓲ ꓙꓬ ꓗꓪ ꓕꓲ ꓡꓰ ꓢꓲ ꓟ ꓥ ꓡꓳ꓿ ꓞꓲ ꓠꓲꓹ ꓕꓱ ꓕꓲ ꓧꓪꓹ ꓟ ꓙꓲ-ꓢꓴ ꓢꓲꓽ ꓒ ꓪꓸ ꓔꓲ ꓢꓲ ꓟ ꓠꓯꓸꓼ ꓗꓪ ꓔꓯ ꓡꓯꓽ ꓧꓪꓹ ꓟ ꓠꓬꓲꓽ ꓣꓳ ꓠꓬ ꓮ ꓟꓶ ꓙꓲꓽ ꓔꓬ ꓟ ꓙꓲ-ꓢꓴ ꓢꓲꓽ ꓒ ꓪꓸ ꓔꓲ ꓓꓳ-ꓠ ꓕꓣꓮꓟ ꓐꓰ ꓓꓲ-ꓟꓴ-ꓗꓷ-ꓣꓲ ꓑ-ꓔꓲ ꓗꓪ ꓚꓳ ꓙꓳ ꓐꓯ-ꓓꓯ ꓐꓯ ꓢꓴ ꓟ ꓔꓯ ꓡꓯꓽ ꓧꓪꓹ ꓟ ꓥ ꓪ꓿ ꓢꓲ ꓠꓲꓹ ꓠꓬ ꓗꓸ ꓕꓯ ꓡꓰ ꓐꓰ ꓟꓽ ꓥ꓿ ꓗꓳ-ꓪꓲ-19 ꓑꓶꓸ ꓓꓴ ꓠꓲ ꓟꓯꓹ ꓗꓷ ꓟ ꓟꓯꓹ ꓢꓲ ꓚꓰꓸ ꓟ ꓦꓬꓼ ꓠꓬꓲ ꓥ ꓟ 11 ꓦ ꓟ 3 ꓠꓬꓲ ꓮꓽ ꓙꓵ ꓗꓷ ꓟ ꓟꓽ ꓥ ꓥ꓿ ꓟꓯꓹ ꓗꓷ ꓦꓬꓼ ꓠꓬꓲ ꓟꓽ ꓛꓬ ꓢꓲ ꓗꓸ ꓕꓯ ꓗꓪ ꓕꓲ ꓦ ꓪꓽ ꓛꓲ ꓗꓷ ꓓꓳ ꓡꓰꓳ ꓐꓯ ꓟ ꓔꓯ ꓡꓳꓸ ꓟꓳ ꓪ ꓓꓽ ꓡꓳ꓿ ꓖꓳ ꓡꓱ ꓢꓲ ꓠꓬꓲ ꓬꓲ ꓠꓬꓲ ꓟ ꓔꓯ ꓡꓯꓽ ꓧꓪꓹ ꓟ ꓠꓯꓸꓼ ꓗꓪ ꓛꓳꓽ ꓠꓬꓲ ꓠꓬ ꓢꓲ ꓚꓰ ꓔ ꓟ ꓔꓯ ꓮ-ꓡꓯ-ꓕꓳ-ꓣ ꓗꓳ-ꓡꓲ-ꓫ ꓪꓳꓼ ꓐꓯ ꓟ ꓟꓵꓽ ꓕꓲ ꓟꓵꓽ ꓔꓯ ꓮ ꓟꓬ ꓟꓯꓹ ꓐꓯ ꓟ ꓕꓱ ꓡꓱ ꓫꓵꓽ ꓙꓳ ꓢꓲ ꓠꓲ ꓗꓴꓷꓼ ꓕꓲ ꓗꓴꓷꓼ ꓡꓱꓸꓼ ꓗꓪ 538 ꓟꓯꓹ ꓕꓱ ꓡꓱ ꓙꓳ ꓫꓵꓽ ꓥ ꓐꓷ꓿ ꓔꓯ ꓡꓯꓽ ꓧꓪꓹ ꓟ ꓠꓯꓸꓼ ꓗꓪ ꓠꓬꓲꓸ ꓠꓬꓲ ꓗꓪ ꓛꓲ ꓠꓬ ꓙꓳ ꓐꓯ-ꓓꓯ ꓠꓬ 264 ꓟꓯꓹ ꓪ ꓡꓰ ꓢꓲ ꓠꓲ ꓓꓳ-ꓠꓯ ꓕꓣꓮꓟ ꓠꓬ 214 ꓟꓯꓹ ꓓꓰꓽ ꓪ ꓟ ꓥ ꓡꓳ꓿ ꓖꓳ ꓟ ꓑꓳꓸ ꓓꓴ ꓠꓲ ꓙꓳ ꓐꓯ-ꓓꓯ ꓠꓬ ꓮ-ꓟꓷ-ꓣꓲ-ꓗꓷ ꓗꓴꓷꓼ ꓙꓲ-ꓢꓴ ꓢꓲꓽ ꓒ ꓪꓸ ꓔꓲ ꓗ ꓡ ꓥꓳ ꓐꓰ ꓮꓽ ꓙꓵ ꓢꓴ ꓠꓬ ꓡꓳꓸ ꓔꓬ ꓟ ꓥ ꓡꓳ꓿ ꓖꓳ ꓡꓱ ꓥ ꓟꓲ ꓮ ꓟꓶ ꓜꓰꓽ ꓟ ꓟꓯꓻ ꓠꓯꓸꓼ ꓗꓪ ꓮꓽ ꓟ ꓧꓪꓸ ꓡ ꓟꓽ ꓢꓷ꓿ ꓮꓽ ꓙꓵ ꓢꓴ ꓠꓬ ꓧꓪꓸ ꓛꓲꓽ ꓢꓲ ꓕꓱ ꓟ ꓓꓳꓽ ꓔꓯ ꓡꓳꓸ ꓔꓬ ꓓꓴ ꓬꓰ ꓡꓯ꓿ ꓡꓯꓼ ꓐꓰ ꓫꓬꓹ ꓥ ꓟꓲ ꓖꓶ ꓓꓴ ꓬꓰ ꓡꓯ꓿